ꓕꓲ ꓟꓵ ꓡꓰ ꓕꓲ ꓟꓽ ꓗꓪ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓬꓲꓻ ꓙ ꓗꓴꓸ ꓙ ꓟ ꓡ ꓞꓳ ꓐꓯ ꓟ ꓕꓲ ꓕꓲ ꓒꓳꓼ ꓗꓪ ꓐꓰ ꓢꓷꓸ ꓙ ꓟꓳ ꓙ ꓩꓴ ꓡ ꓥꓳ꓿ ꓟꓬꓽ ꓟ ꓗꓴꓷꓼ ꓗꓪ ꓗꓳ ꓡꓳ ꓡ ꓟ 20 ꓘꓳꓼ ꓗꓪ ꓔꓳꓹ ꓜꓳꓽ ꓗꓷ ꓟ ꓚ ꓟꓲꓽ ꓕꓲ ꓟꓽ ꓥ ꓡꓳ꓿ ꓞꓳ ꓤ ꓕꓲ ꓣꓳ ꓠꓬ ꓮꓽ ꓘꓶꓸ ꓶꓻ ꓟ ꓕꓲ ꓖ ꓗꓪ ꓙꓰ ꓠꓹ ꓟ ꓐꓱ ꓙ ꓖꓶˍ ꓡꓳ꓿ ꓬꓲ ꓖꓲ ꓠ ꓔ ꓟ ꓞꓳ ꓘꓹ ꓠꓬ ꓮꓽ ꓘꓶꓸ ꓗꓪ ꓛꓲ ꓶꓻ ꓟ ꓪꓴꓸ ꓠꓬꓲ ꓚ ꓚꓱꓹ ꓗꓪ ꓦꓯꓸ ꓟꓶ ꓡ ꓕꓯ ꓜꓽ ꓓꓴ ꓜꓽ ꓕꓱ ꓥ ꓟꓲ ꓕꓲ ꓕꓱ ꓐꓽˍ ꓡꓳ꓿ ꓚ ꓚꓱꓹ ꓕꓲ ꓖ ꓗꓪ ꓛꓲ ꓬꓰ ꓠꓬ ꓮꓸ ꓠꓽ ꓢ ꓘꓹ ꓔꓯ ꓡꓳꓸ ꓟꓳꓻ ꓪ꓿ ꓮꓸ ꓠꓽ ꓖꓳ ꓜꓴꓽ ꓟ ꓠꓬ ꓚ ꓟꓽ ꓜꓽ ꓓꓴ ꓟ ꓮꓽ ꓟꓯꓹ ꓦꓰꓼ ꓗꓷ ꓡꓰ ꓢꓲ ꓦꓰꓼ ꓟꓷꓼ ꓦꓰꓼ ꓙꓰ ꓠꓬꓲ ꓠꓬꓲˍ ꓟ ꓔꓯ ꓡꓳꓸ ꓟꓳꓻˍ ꓡꓳ꓿ ꓖꓳ ꓕꓯ ꓬꓲ ꓠꓬ ꓮꓸ ꓠꓽ ꓐꓴ ꓔꓯ ꓫꓸ ꓠꓬꓲ ꓜꓽ ꓢꓲ ꓠꓬꓲ ꓙꓽ ꓠꓹ ꓟ ꓐꓱ ꓶ ꓢꓯꓼ ꓕꓴˍ ꓥ ꓟꓲ ꓮ ꓡꓲ ꓥ ꓟꓲ ꓙꓽ ꓟꓽ ꓐ ꓡꓰ ꓪ꓿ ꓖꓳ ꓕꓯ ꓬꓲ ꓠꓯꓸꓼ ꓗꓪ ꓐ ꓡ ꓟ ꓜꓽ ꓓꓰꓽ ꓕꓱ ꓔꓯ ꓮꓸ ꓠꓽ ꓔꓯ ꓖꓶ ꓟꓶ ꓗꓷˍ ꓡꓳ꓿ ꓮꓸ ꓠꓽ ꓥ ꓟꓲ ꓦꓴ ꓡꓰ ꓦꓴ ꓢꓲ ꓜꓽˍ ꓡꓳ꓿ ꓖꓳ ꓡꓱ ꓐꓯ ꓥ ꓟꓲ ꓮꓸ ꓠꓽ ꓐꓴ ꓕꓲ ꓜꓴꓽ ꓠꓬ ꓮꓽ ꓘꓶꓸ ꓗꓪ ꓛꓲ ꓦꓯꓸ ꓟꓷꓼ ꓡꓰ ꓟꓽ ꓪꓴꓸ ꓠꓬꓲ ꓟꓽ ꓐꓳˍ꓿ ꓝꓮꓲ ꓬꓲ ꓠꓯꓸꓼ ꓗꓪ ꓖꓶ ꓜꓽ ꓓꓴ ꓟꓽ ꓙꓳˍ ꓡꓰ ꓕꓯ ꓬꓲ ꓮꓸ ꓫꓵ ꓖꓶ ꓜꓽ ꓓꓴ ꓥ ꓢꓷ ꓐꓰ ꓚ ꓟꓶˍ ꓡꓳ꓿ ꓖꓳ ꓕꓯ ꓬꓲ ꓠꓬ ꓮꓸ ꓠꓽ ꓠꓬ ꓕꓲ ꓠꓬꓲ ꓗꓪ ꓛꓲ ꓦꓯꓸ ꓟꓷꓼ ꓫꓸ ꓟ ꓪꓴꓸ ꓠꓬꓲ ꓥꓪ ꓠꓯꓸꓼ ꓗꓪ ꓙꓳˍ ꓟ ꓮꓽ ꓙꓵ ꓥ ꓟꓲ ꓖꓶ ꓠꓹ ꓡꓳ ꓥꓳ ꓐꓰ ꓐꓯˍ ꓡꓳ꓿ ꓖꓳ ꓕꓯ ꓬꓲ ꓦꓲ ꓟ ꓗꓪ ꓜꓽ ꓗꓷ ꓦ ꓟ ꓮꓽ ꓙꓵ ꓔꓯ ꓒꓲꓼ ꓟꓶ ꓗꓷ ꓡ ꓢꓲ ꓠꓬꓲ ꓮꓸ ꓠꓽ ꓔꓯ ꓖꓶ ꓜꓽˍ ꓡꓳ꓿ ꓖꓳ ꓕꓯ ꓮꓸ ꓠꓽ ꓥ ꓟꓲ ꓐꓳ ꓡꓰ ꓪ꓿ ꓬꓲ ꓠꓬ ꓒꓲꓼ ꓟꓶ ꓗꓷ ꓟ ꓪꓴꓸ ꓠꓬꓲ ꓬꓲ ꓦꓲ ꓟ ꓠꓯꓸꓼ ꓗꓪ ꓮꓸ ꓫꓵ ꓥ ꓟꓲ ꓟꓽ ꓙꓳˍ ꓪ ꓡꓰ ꓙꓽ ꓟꓶ ꓜꓰˍ ꓡꓳ꓿ ꓖꓳ ꓕꓯ ꓬꓲ ꓠꓬ ꓚ ꓚꓱꓹ ꓙꓰˍ ꓡꓳ꓿ ꓬꓲ ꓙꓰ ꓠ ꓔ ꓟ ꓞꓳ ꓘꓹ ꓗꓪ ꓟꓽ ꓛ ꓕꓯ ꓢꓲ ꓜꓲ ꓕꓲ ꓟꓽ ꓙꓳˍ ꓡꓳ꓿ ꓖꓳ ꓗꓪ ꓠꓬ ꓛ ꓘꓴꓸ ꓥ ꓟꓲ ꓙꓳˍ ꓟ ꓪꓴꓸ ꓠꓬꓲ ꓖꓳ ꓗꓪ ꓪꓴꓽ ꓧꓶ ꓠꓽ ꓔꓬ ꓡꓳ꓿ ꓟꓶꓽ ꓗꓷ ꓝꓲꓸ ꓛꓲ ꓡ ꓠꓬ ꓬꓲ ꓦꓯꓸ ꓟꓷꓼ ꓡꓳ꓿ ꓖꓳ ꓡꓱ ꓐꓯ ꓥ ꓟꓲ ꓬꓲ ꓠꓯꓸꓼ ꓗꓪ ꓜꓽ ꓓꓴ ꓮꓸ ꓫꓵ ꓥ ꓟꓲ ꓟꓽ ꓙꓳˍ꓿ ꓖꓳ ꓡꓱ ꓖꓰ ꓠꓽ ꓖꓳ ꓡꓱ ꓖꓰ ꓬꓲ ꓡꓲꓽ ꓗꓸ ꓠꓯꓸ ꓢ ꓗꓪ ꓬꓰ ꓖꓶ ꓦꓲ ꓔ ꓟ ꓔꓯ ꓙꓽ ꓟꓶ ꓢꓲ ꓠꓬꓲ ꓬꓲ ꓠꓬ ꓗꓸ ꓛꓲˍ ꓡꓳ꓿ ꓬꓲ ꓠꓬ ꓗꓸ ꓠꓯꓸ ꓗꓪ ꓙꓽ ꓟ ꓟꓲꓽ ꓔꓯ ꓮꓽ ꓟꓬꓹ ꓗꓪ ꓛꓲ ꓟꓲꓽ ꓬꓰ ꓢꓯꓼ ꓕꓴ ꓗꓷ ꓟ ꓪꓴꓸ ꓠꓬꓲ ꓬꓲ ꓮ ꓟꓶ ꓟꓲꓽ ꓬꓰ ꓚꓱꓹ ꓥ ꓕ ꓑꓳꓸ ꓮꓸ ꓙꓵ ꓔꓯ ꓥ ꓟꓲ ꓧꓪꓸ ꓡꓰ ꓓꓴ ꓔꓯ ꓬꓰ ꓘꓴ ꓣꓴ ꓟꓶ ꓡꓰꓳ꓿ ꓪꓴꓸ ꓡꓴ ꓔ ꓟ ꓪꓴꓸ ꓠꓬꓲ ꓠꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓢꓶ ꓔꓯ ꓬꓲꓻ ꓙ ꓗꓴꓸ ꓔ ꓟ ꓕꓱ ꓟ ꓠꓬ ꓜꓴꓻ ꓟꓽ ꓥ꓾ ꓙꓲ ꓖꓴ ꓟꓽ ꓙꓳˍ ꓟ ꓠꓽ ꓟꓽ ꓥ꓿ ꓢꓴ ꓔꓯ ꓬꓲꓻ ꓙ ꓗꓴꓸ ꓔ꓾ ꓢꓴ ꓔꓯ ꓖꓶ ꓗꓴꓸ ꓔ꓾ ꓢꓴ ꓔꓯ ꓦ ꓡꓱ ꓡꓰ ꓠꓽ ꓬꓰˍ ꓟ ꓕꓱ ꓟ ꓠꓬ ꓣꓳ ꓜꓶꓻ ꓠꓯꓸꓼ ꓗꓪ ꓥ ꓟꓲ ꓗꓹ ꓛꓲ ꓓꓴ ꓗꓷ ꓡ ꓢꓲ ꓠꓬꓲ ꓡ ꓠꓹ ꓟ ꓜꓶꓻ ꓠꓯꓸꓼ ꓗꓪ ꓣꓳ ꓧꓪꓸ ꓡꓰ ꓓꓴ ꓚꓱꓹ ꓥ ꓡꓳ꓿ ꓖꓳ ꓡꓱ ꓔ ꓟ ꓪꓴꓸ ꓠꓬꓲ ꓣꓳ ꓠꓯꓸꓼ ꓗꓪ ꓫꓸ ꓓꓴ ꓟꓶ ꓓꓴ ꓮ ꓟꓬ ꓗꓪ ꓛꓲ ꓙꓳˍ ꓡ ꓡ ꓐꓯ ꓥ ꓟꓲ ꓢꓴ ꓔꓯ ꓬꓲꓻ ꓙ ꓓꓴ ꓬꓲ ꓡꓯ꓿ ꓢꓴ ꓔꓯ ꓬꓲꓻ ꓙ ꓔꓯ ꓢꓲ ꓠꓬꓲ ꓣꓳ ꓥ ꓟꓲ ꓗꓹ ꓛꓲˍ ꓟ ꓡꓰ ꓐꓰ ꓣꓳ ꓥ ꓟꓲ ꓕꓲ ꓠꓬꓲ ꓥꓯ ꓧꓪꓸ ꓡꓰ ꓓꓴ ꓥ ꓡꓳ꓿ ꓠ ꓡꓳ ꓘꓳ ꓣꓴ ꓢ ꓙꓲ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪꓸ ꓧꓪ ꓔꓬ꓿